ᒥᐅᑦ ᑖᒃᑯᓂᖓᓃᑦ, ᐅᑯᐊ water slides ᐊᒻᒪᓗ trampoline parks-ᒧᑦ ᐊᐃᕕᐅᑦᑕᐅᓯᐊᖅᑕᓛᕐᒥᔪᑦ. ᐱᐊᕋᓯ ᐃᓚᐅᒍᒪᑦᓴᑉᐸᑕ ᐊᒻᒪᓗ ᖃᐅᔨᕆᐊᑦᓯᐊᕈᒪᑦᓴᕈᕕᑦ ᖃᕆᑕᐅᔭᒃᑯᑦ Facebook-ᑯᑦ ᖃᐅᔨᕆᐊᑦᓯᐊᕈᓐᓇᕋᔭᕐᒥᔪᑎᑦ Naturalit Academy Facebook page-ᖓ ᐊᒻᒪᓗ ᐊᓚᕕᐅᑦᑕᐅᓯᐊᕈᓐᓇᕋᔭᕐᒥᔪᑦ email-ᑯᑎᒍᑦ naturalitacademy.com-ᑯᓐᓂ. ᐊᓕᐊᓇᖅᑐᐹᓘᓲᖑᒻᒥᔪᖅ, ᐃᓐᓂᕋ ᐃᓚᐅᓲᖑᒻᒥᔪᑦ ᐊᒃᓵᕈᓕᒫᖅ ᐃᓚᐅᑦᓯᐊᖃᑦᑕᓛᕆᕗᓯ, ᐊᓕᐊᑦᓯᐊᖃᑦᑕᓛᕆᕗᓯ. ᐊᒻᒪᓗ ᑯᓐᓄᑦ ᓱᒃᑲᓕᐅᑎᓂᑦ ᑎᑦᓰᓲᖑᒻᒥᔪᑦ ᐊᒃᓵᕈᓕᒫᑦ, April-ᖑᑎᓪᓗᒍ ᑖᒃᑯᐊ ᐊᕐᓇᐃᑦ six women ᐊᒻᒪᓗ 16 men ᓱᒃᑲᓕᐅᑎᖃᑕᐅᔪᕕᓃᑦ. ᑖᒃᑯᐊᓕᒫᑦ ᓵᓚᖃᖅᑐᕕᓃᑦ ᓯᕗᓪᓕᐹᖅ first place 15,000-ᑖᖅᑐᕕᓃᑦ, second place 10,000-ᑖᓯᒪᔪᖅ, ᐃᓛ third place 5,000-ᑖᓯᒪᔪᖅ, ᐊᒻᒪᓗ fourth place 4,000-ᑖᓯᒪᔪᖅ. ᐊᒥᓱᐊᓗᐃᑦ ᑯᓐᓄᑦ ᐊᒃᓵᕈᓕᒫᑦ ᑖᒃᑯᓂᖓᓂ ᐃᓚᐅᑦᓯᐊᓲᖑᒻᒥᔪᑦ, ᑕᑯᓐᓇᕇᑦᑐᓯᐊᓲᖑᒻᒥᔪᓪᓗ Stuart Lake-ᒥ. ᐊᓕᐊᓇᖅᑐᐹᓘᓲᖑᒻᒥᔪᑦ ᑕᐃᒃᑯᓂᖓᓂ ᐃᓚᐅᓲᓂᑦ ᓱᒃᑲᓕᐅᑎᑦᓯᓲᒥᓂᑦ, ᐊᓕᐊᓇᖅᑐᐹᓘᓲᖑᒻᒥᔪᑦ ᐊᓯᒍ, ᐊᑕᐅᓯᕋᓗᐊᖅ ᐊᕐᓇᖅ ᐊᒃᓵᕈᓕᒫᑦ ᐃᓚᐅᓲᖑᒻᒥᔪᑦ ᓵᓚᖃᖅᓯᑎᐊᓘᓱᓂᓗ Ginny May, April-ᖑᑎᓪᓗᒍ ᑕᒪᑦᓱᒥᖓ ᓱᒃᑲᓕᐅᑎᓂ ᐃᓚᐅᑎᓪᓗᒍ, ᓯᑭᑑᖓ, ᖃᓄᑭᐊᖅ crash-ᓯᒪᔪᕕᓂᖅ, ᐊᐅᓚᑎᑕᐅᔪᕕᓂᐅᑎᓪᓗᒍᓗ ᓴᖓᑕᐅᑎᒃᑯᑦ, ᓴᖓᑕᔪᒃᑯᑦ ᐊᓂᐊᕕᓕᐊᑎᑕᐅᓯᒪᑦᓱᓂ ᑕᒫᓂ Montreal-ᒥ. ᑕᒫᓂ Montreal-ᒥ ᖃᑦᑕᑐᑦ, ᖃᓄᐃᙱᓯᐊᖃᑦᑕᑐᑦ, ᒪᒥᑦᓯᐊᖃᑦᑕᑐᑦ ᐃᖅᑲᐅᒪᒋᔭᕗᑦ Ginny May. ᐊᒻᒪᓗ ᑖᒃᑯᐊ ᖃᕆᑕᐅᔭᒃᑯᑦ ᖃᓪᓗᓈᐃᑎᑐᑦ Montreal, ᐃᓛ, ᖃᓪᓗᓈᐃᑎᑐᑦ Microsoft Translator, ᑖᒃᑯᐊ ᓚᔭᐅᓲᑦ ᐃᓄᑦᑎᑐᓂᒃ ᕆᐅᑦᓴᖃᑦᑕᑐᑦ, ᐱᓇᓱᐊᖅᑕᐅᖏᓐᓈᖃᑦᑕᑐᑦ, ᓄᓇᕗᑦ ᒐᕙᒪᖓᓗᑦ, ᐃᓄᐃᓪᓗᑦ, Microsoft-ᓗᑦ, ᑕᒪᑦᓱᒥᖓ ᐊᓪᓚᕕᐅᑦᑕᐅᒍᓐᓇᕋᔭᖅᑐᖅ ᐊᒻᒪᓗ ᐅᖃᑦᓯᐊᕈᓐᓇᑐᖅ. ᑕᒪᑦᓱᒥᖓ ᖃᓪᓗᓈᐃᑎᑐᑦ artificial intelligence ᓚᔭᐅᓲᑦ. ᑖᒃᑯᐊ ᐱᓇᓱᐊᖅᑕᐅᒪᕆᖃᑦᑕᑐᐃᑦ ᐊᒥᓱᐊᓗᐃᑦ ᐃᓚᐅᑎᑦᓯᖃᑦᑕᒪᑕ ᐅᖃᐅᓯᒃᑯᑦ ᐆᑦᑑᑎᖓ translation tool ᓚᔭᐅᖃᑦᑕᑐᑦ. ᑖᒃᑯᐊ ᐱᓇᓱᐊᖅᑕᐅᖏᓐᓈᖃᑦᑕᑐᐃᑦ ᖃᕆᑕᐅᔭᒃᑯᑐᐃᓐᓇᖅ ᑭᓯᐊᓂ ᐊᑦᑐᑕᐅᒍᓐᓇᓕᕐᒥᔪᖅ ᑭᓯᐊᓂ ᐅᖃᓚᐅᑎᕗᓐᓂ app, application-ᒥ ᓄᐃᑎᑦᓯᖑᓱᖃᑦᑕᓛᕐᒥᓱᑎᑦ ᐊᒻᒪᓗ ᑖᒃᑯᓂᖓᓂᑦ Outlook ᐊᒻᒪᓗ Word-ᑯᓐᓂ ᐃᓚᐅᑦᓯᐊᖃᑦᑕᓛᕋᓗᐊᕐᒥᔪᖅ. ᐊᓕᐊᓇᖅᑐᐹᓘᕈᓐᓇᐅᖃᑦᑕᓛᕐᒥᔪᖅ ᑕᒪᑦᓱᒥᖓ ᐃᓕᓐᓂᐊᑎᑦᓯᒐᓱᐊᖃᑦᑕᓛᕋᓗᐊᕐᒥᔪᖅ ᐃᓄᑦᑎᑐᑦᑐᓂᑦ ᐊᒻᒪᓗ ᐃᓄᑦᑎᑐᑦᓯᐊᕐᓂᓪᓗᑦ ᐆᑦᑑᑎᒋᔭᐅᖃᑦᑕᓛᕋᓗᐊᕐᒥᔪᖅ. ᑖᒃᑯᐊ ᖃᐅᑕᒫᑦ ᐊᑐᓲᕗᑦ ᖃᕆᑕᐅᔭᒃᑯᓗᐊᙳᐊᑦ ᑐᓴᐅᒪᒋᐊᑦᓯᐊᖃᑦᑕᓛᕋᓗᐊᕐᒥᔭᕗᑦ. ᐊᒻᒪᓗ ᑖᒃᑯᐊ ᖃᓂᒪᓐᓇᕈᑎᒃ ᖃᓪᓗᓈᐃᑎᑐᑦ avian influenza ᓚᓲᑦ. ᑖᒃᑯᐊ ᓄᓇᕕᐅᑉ ᑲᑎᒪᕼᐅᑎᒋᓲᖏᑦ, ᓱᓇᓲᑦ Regional Board of Health and Social Services ᐅᖃᖃᑎᕆᑦᑐᕕᓂᖅ ᑖᒃᑯᐊ ᐆᒪᔪᐃᑦ ᐃᓚᖓᓂ ᖃᓂᒪᕈᑎᑖᕈᓐᓇᐅᓲᖑᒻᒪᑕ, ᐃᓚᖓᓂ ᑖᒃᑯᐊ ᖁᐸᓄᐊᖅ ᐃᒪᓕᕇᓂᓴᐅᓲᖑᒻᒥᔪᖅ ᐆᑦᑑᑎᑎᓕᕈ ᓂᓪᓕᒃ ᐊᒻᒪᓗ ᒥᑦᑎᖅ, ᑖᒃᑯᐊ ᖃᓪᓗᓈᑦ ᓄᓇᖓᓃᑦ ᓲᑦ ᑕᒐ ᑕᑉᐸᐅᖓ ᓄᓇᕕᒻᒧᑦ, ᓄᓇᑦᓯᐊᕗᑦ ᓄᓇᕕᒻᒧᓪᓗ ᐊᐃᓲᖑᒻᒥᔪᑦ, ᖃᐃᑦᓯᒍᓐᓇᓲᖑᒻᒥᔪᖅ ᖃᓂᒪᕈᑎᖕᒥᒃ. ᓚᖃᑦᑕᓚᐅᕐᒥᔪᖅ ᑖᒃᑯᓂᖓᓂ ᑕᑯᑦᓴᕈᕕᑦ, ᐃᐱᕈᓱᑦᓯᐊᕆᐊᖃᖅᑐᒍᑦ, ᐃᓚᖓᓂ ᖃᓂᒻᒪᕈᑦᑐᐊᑉᐸᑦ ᑎᒥᑯᑦ ᐃᐱᕆᔭᐅᑦᓯᐊᕈᓐᓇᕋᔭᕐᒥᔪᑦ. ᑕᑯᑦᓴᕈᕕᐅᒃ, ᐳᐊᓗᓯᒪᓪᓗᑎᑦ ᑭᓯᐊᓂ ᐊᑐᕈᓐᓇᕋᔭᖅᑕᐃᑦ, ᑭᓯᐊᓂ ᖃᙱᒍᕕᑦ ᐊᑐᑕᐅᕆᐊᖃᙱᑦᑐᖅ. ᑖᒃᑯᐊ ᑖᒃᑯᓂᖓᓂ ᑲᒪᔨᐅᒻᒪᕆᓲᖑᒻᒥᔪᑦ ᓚᖃᑦᑕᑐᕕᓃᑦ ᖃᓂᒻᒪᕈᑎᒻᒥᑦ ᐊᐃᑦᑐᐃᓗᐊᓲᕋᑦᑎᑦ ᐃᓄᑐᐃᓐᓇᓂᑦ ᑭᓯᐊᓂ ᐃᐱᕈᓱᑦᓯᐊᕆᐊᖃᕐᒥᔭᕆᐊᖃᖅᑐᒍᑦ ᓴᕈᐊᕈᑦᑕ. ᐆᑦᑑᑎᑎᓪᓗᒍ ᑖᒃᑯᓂᖓᓂᑦ ᓱᑉᐸᓄᓕᕆᔨᑦᓴᕈᕕᑦ ᐃᖅᑯᑑᓯᐊᖁᔭᐅᓕᖅᑯᑎᑦ ᐊᒻᒪᓗ ᐆᔪᖅ or ᓱᑉᐸᓄᐊᓕᕆᓂᒃ ᐃᕋᑦᓴᕈᕕᑦ ᐃᕋᑦᓯᒪᑦᓯᐊᑐᐃᓐᓇᕆᐊᓕᒃ. ᓲᑦᑕᕋᒥ ᓱᐊᓕ ᖃᓂᒻᒪᕈᑎᑦ ᑎᑭᕕᐅᑦᑕᐅᖃᑦᑕᕋᑦᑕ ᐃᐱᕈᓱᑦᓯᐊᖁᔭᐅᓕᕋᑦᑕ. ᑕᒐ ᐅᓇ ᑭᖑᓪᓕᐹᖑ ᓵᓚᖓᔭᕋᑦ, ᒪᕐᕉᒃ ᐊᖑᑏᑦ, Dorval-ᒦᑦᑎᓗᒍᑦ, ᐋᓐᓂᑎᖅᑕᐅᔪᕕᓃᑦ, ᑲᐳᑎᑕᐅᔪᕕᓃᑦ. ᑖᒃᑯᐊ Montreal-ᑯᑦ ᐳᓖᓯᖏᑦ ᑕᒪᑦᓱᒥᖓ ᐅᖄᓚᕕᐅᑦᑕᐅᓯᒪᔪᖅ Dorval bus terminal-ᑯᓐᓂ. ᐅᓪᓛᕌᓗᒃᑯᑦ 5-ᖑᒻᒥᑦ. ᑕᑯᔪᕕᓃᑦ ᐊᖑᑎᒥᒃ 32-ᓂᒃ ᐅᑭᐅᖃᑎᓗᒍ ᐋᓐᓂᑎᑕᐅᓯᒪᑎᓗᒍ ᑎᒥᒃᑯᑦ. ᐋᓐᓂᐊᕕᓕᐊᑎᑕᐅᓯᒪᑦᓱᓂ ᑕᐃᑲᓂ ᒪᒥᓯᐊᕈᓐᓇᐅᖃᑦᑕᓛᕐᒥᔪᑦ. ᐊᒻᒪᓗ ᐊᖑᑎᕋᓚᖃᓚᐅᕐᒥᔪᑦ 23-ᓂᒃ ᐅᑭᐅᖃᑎᓗᒍ ᑕᐃᒪᐃᑦᑐᓴᐃᓐᓇᖅ ᐋᓐᓂᑎᑕᐅᓯᒪᔪᑦ ᑎᒥᒃᑯᑦ, ᑕᒻᒪᖏᑦ ᒪᒥᑦᓯᐊᑐᐃᓐᓇᕈᓐᓇᐅᓛᕋᓗᐊᕐᒥᓱᑎᒃ ᑭᓯᐊᓂ ᑕᐃᒃᑯᐊ ᐳᓖᓯᒃᑯᑦ ᑐᑭᑖᕋᓱᐊᖏᓐᓈᑐᐃᑦ ᖃᓄᖅ ᑕᐃᒪᐃᑦᑐᑰᓯᒪᒻᒪᖔᑕ ᐊᒻᒪᓗ ᑭᓇᒃᑯᓄᑦ ᐋᓐᓂᑎᑕᐅᒻᒪᖔᑕ ᖃᔪᓴᕋᓱᐊᖏᓐᓈᑐᐃᑦ. ᑕᒪᑦᓱᒥᖓ ᑐᓴᐅᒪᓚᐅᖅᓯᒪᑦᓴᕈᕕᑦ, ᐅᖄᓚᕕᒋᔭᐅᑦᓯᐊᕈᒪᔪᐃᑦ ᐳᓖᓯᒃᑯᑦ. ᕼᐊᐃ, ᓚᕇᑲᐃᓐᓇᓲᖓ ᑖᒃᑯᐊ Red Dress Day, ᖃᓗᓈᐃᑎᑐᑦ ᓚᔭᐅᖃᑦᑕᑐᑦ. ᐊᕐᓇᐅᑉ ᓄᓇᖃᖅᑳᓯᒪᔪᓄᑦ ᐃᓄᐃᓪᓗ ᐅᓪᓗᖃᖅᑎᑕᐅᓲᖑᒻᒥᔪᖅ. ᐊᕐᓇᐅᑉ ᓂᕕᐊᖅᓯᐊᓗᑉ ᐊᒻᒪᓗ ᑖᒃᑯᐊ ᒪᕐᕉᓂᒃ ᐱᐅᓯᓂᒃ ᑎᒍᒻᒥᐊᓲᖑᒻᒥᔪᑦ ᖃᓗᓈᐃᑎᑐᑦ Two-Spirited. ᐅᓪᓗᖃᖅᑎᑕᐅᓲᖑᒻᒥᔪᑦ May 5, ᖃᓗᓈᐃᑎᑐᑦ Red Dress Day ᓚᔭᐅᓲᖑᓕᕐᒥᔪᑦ. ᑖᓐᓇ ᐅᓪᓗᑦ ᐃᖅᑲᐅᒪᕆᔭᐅᖁᔭᐅᓕᕐᒥᔪᑦ ᑖᒃᑯᓂᖓᓂᑦ ᐃᓄᐊᖅᑕᐅᓯᒪᔪᓂᑦ, ᐊᓯᐅᒪᔪᓂᑦ, ᑖᒃᑯᐊ ᐃᓄᐃᑦ ᐊᒻᒪᓗ ᓄᓇᖃᖅᑳᓯᒪᔪᓂᑦ. ᑕᒫᓂ Montreal-ᒥ ISKU Project, ᖃᓗᓈᐃᑎᑐᑦ ᐊᑎᖃᖅᑕᓯᒪᑦᓱᓂᑦ, Native Women's Shelter, ᓲᕋᑦᓴᑎᑦᓯᓛᕐᒥᔪᑦ Cabot Square-ᑯᓐᓂ, ᕼᐊᐃᖁᔭᐅᖃᑦᑕᓛᕐᒥᓱᑎᑦ, ᑭᓇᑐᐃᓐᓇᒃᑯᓄᑦ ᐃᓚᐅᒍᒪᑦᓴᕈᕕᑦ ᑕᐃᑲᓂ ᖃᑦᑕᓛᕋᓗᐊᕐᒥᔪᑦ Cabot Square, May 5-ᖑᓛᑎᓗᒍ. ᑕᒪᑦᓱᒥᖓ memorial service-ᖃᓛᕐᒥᔪᑦ ᑖᒃᑯᐊ, ᐃᖅᑲᐅᒪᕈᑎᕆᖃᑦᑕᓛᕐᒥᔭᕗᑦ ᑖᒃᑯᐊ ᐃᓄᐊᖅᑕᐅᓯᒪᔪᐃᑦ ᐊᓯᐅᒪᔪᐃᓪᓗ, ᐃᖏᕕᐅᑦᑕᐅᖃᑦᑕᓛᕐᒥᓱᑎᑦ ᐊᒻᒪᓗ ᓴᐳᑎᕋᑦᓴᕈᑎᖃᑦᑕᓛᕋᓗᐊᕐᒥᔭᕗᑦ. ᐊᒻᒪᓗ ᐃᓄᖃᑎᕗᑦ ᐋᑐᕚᒥᐅᑦ ᑕᒪᑦᓱᒥᖓᑦ ᐃᓚᐅᑦᓯᐊᖃᑦᑕᓛᕋᓗᐊᕐᒥᓱᑎᓪᓗ, Mary Papatsi, ᐃᓛ 2017-ᖑᑎᓗᒍ ᐋᑐᕚᒥ ᐊᓯᐅᒪᓚᐅᖅᓯᒪᔪᑦ, ᐊᑯᓂᐊᓗᒃ ᑕᑯᔭᐅᓚᐅᕈᓐᓇᓚᐅᖅᓯᒪᙱᑦᑐᖅ ᑕᑯᔭᐅᑦᓴᖃᑦᑕᓚᐅᖅᓱᓂ ᐃᓗᕕᑦᑕᐅᓯᒪᕌᐱᐅᓯᒪᑎᓗᒍ Vanier ᐃᓗᐊᓂ. ᑖᒃᑯᐊ Mary Papatsi ᐃᖅᑲᐅᒪᕆᐅᑦᓯᐊᖃᑦᑕᓛᕋᓗᐊᕐᒥᔪᑦ, ᐱᙳᐊᕕᑦ ᐊᑎᖃᖅᑎᑕᐅᓛᕐᒥᔪᑦ ᑕᒪᑦᓱᒥᖓ Mary Papatsi Park, ᖃᓗᓈᐃᑎᑐᑦ ᓚᔭᐅᓲᑦ. ᑖᒃᑯᓂᖓᓂ ᐃᓚᐅᒍᒪᑦᓴᕈᕕᑦ ᖃᕆᑕᐅᔭᒃᑯᑦ ᕿᒥᖅᑯᕕᐅᑦᑕᐅᓯᐊᕈᓐᓇᕋᔭᕐᒥᔪᑦ. ᓴᑐᕐᕖᑦ ᒥᑦᓵᓄᑦ ᐅᖄᕋᓚᒍᒪᓕᖅᑯᖓ ᑖᒃᑯᐊ ᐱᓯᐹᓘᖃᑦᑕᓕᕐᒪᑕ ᑕᒫᓂ Montreal-ᒥ ᓄᓇᕕᒻᒥᓪᓗ, ᑲᑎᖓᖑᓲᖃᑦᑕᓛᕋᓗᐊᕐᒥᓱᑎᓪᓗ, Trina ᖁᒫᓗᒃ, ᓇᓂ ᐳᕕᓐᓂᑐᒥᐅᑦᓴᔭᐅᓱᓂ ᐅᖃᖃᑎᖃᕋᓛᕐᕕᒍᓐᓇᓯᓚᐅᕋᓗᐊᕐᒥᔭᕋ, ᖃᕆᑕᐅᔭᒃᑯᑦ ᖃᓄᐃᓗᓕᕐᒪᖔᑕ ᓴᑐᕐᕖᒃᑯᑦ, ᐊᒻᒪᓗ ᖃᓄᓪᓕ ᑭᓇᒃᑯᓂᒃ ᓴᐳᑎᓲᖑᒻᒪᖔᑕᓗ, ᑐᓴᐅᒪᕆᑦᑐᓯᐊᓯᒪᑦᓱᓂ. ᐆᑦᑑᑎᑎᓪᓗᒍ ᑖᓐᓇ ᐊᓪᓚᕕᖃᕐᒥᔪᑦ ᑕᒫᓂ Montreal-ᒥ, Dorval-ᒥ ᐊᓪᓚᕕᒪᕆᖃᕐᒥᔪᑦ ᓲᖃᑦᓴᑎᑦᓯᔨᓲᖑᒻᒥᔪᑦ ᐊᑦᓇᐅᑉ ᐃᓅᓱᑎᖏᑦ ᑕᒫᓂ Montreal-ᒥ, ᐊᒻᒪᓗ ᑲᑎᖓᔪᖃᑕᐅᓲᑦ ᑖᒃᑯᐊ ᐃᓚᖓᓂ ᓄᓇᕕᒻᒥᐅᓕᒫᑦᓴᔭᐃᑦ. ᐆᑦᑑᑎᑎᓪᓗᒍ ᐅᑯᓂᖓᓂ ᐃᓚᐅᒍᓐᓇᓯᓚᐅᕋᓗᐊᖅᑐᖓ. Money Healing 101, ᑐᐹᕐᓇᖅ. ᑲᓪᓛᓕᒥᐅᑦᓴᔭᐅᓱᓂ Edmonton-ᒥᐅᖑᒻᒥᐅᑦ ᑕᒫᙳᐊᖅ Montreal-ᒥ ᐃᓕᓐᓂᐊᕆᑦᑐᓯᒪᔪᑦ ᑭᓇᐅᔭᓕᕆᔨᕐᓂᒃ, ᑖᒃᑯᐊ ᓴᑐᕐᕕᒃᑯᓂ ᐱᓯᒪᑎᓗᒍ. ᕼᐊᐃ. ᓇᑯᕐᒦᑦᓯᐊᖅ, ᑖᒃᑯᐊ ᐱᓯᐹᓘᖃᑦᑕᕐᒪᑕ ᐃᓚᐅᑦᓯᐊᖃᑦᑕᕋᑕᓗ. So up next, we are gonna watch the interview that I was able to have with Trina Humaluk from Puvirnituq, who is the president of Saturviit. During this interview, she will help us understand more the functions of Saturviit and their mandates. Enjoy. ᑭᓇ, ᐅᓪᓗᒥ ᐅᖄᓚᓯᒪᑦᓯᐊᕋᕕᑦ, ᑭᓇᐅᒻᒪᖔᖅᐱᑦ, ᓇᓂᒥᐅᖑᒻᒪᖔᖅᐱᑦ, ᐊᒻᒪᓗ ᓇᑭᑦ ᐱᓯᒪᒻᒪᖔᖅᐱᑦ, ᐊᑏ ᐅᖃᑲᐃᓐᓇᕆᑦ. ᓇᑯᕐᒦᒃ ᓗᐃᓴ, ᐊᐱᖅᓲᓚᕈᓐᓇᕋᕕᑦ. Trina Humaluk-ᐅᕗᖓ, ᐳᕕᕐᓂᑐᕐᒥᐅᖅ, ᓴᑐᕐᕖᒃᑯᓂ ᑭᑦᐊᑐᖅᑎᐅᕗᖓ, ᐊᖓᔪᖅᑳᑉ ᐃᓂᖓᓃᑦᓱᖓ. ᐃᓄᐃᑦ ᐊᕐᓇᐃᑦ ᑲᑐᔾᔨᖃᑎᒌᖏᓐᓄᑦ ᓴᑐᕐᕖᒃᑯᓂ ᐃᑦᓴᕙᐅᑕᕆᔭᐅᕗᖓ, ᑭᑦᐊᑐᖅᓱᖓ ᐳᕕᕐᓂᑐᖅ ᐊᑯᓕᕕᒃ ᐃᓄᒃᑐᐊᖅ. ᓴᑐᕐᕖᑦ ᑭᓇᒃᑯᓂ ᓴᐳᔾᔨᓲᖑᒻᒪᖔᑦ ᐊᑏ ᑐᑭᓯᒋᐊᖅᑎᑕᐅᒍᒪᒻᒥᕗᒍᑦ, ᑕᒃᑲᓂ. ᓴᑐᕐᕖᒃᑯᑦ ᐅᑯᐊ ᐃᖏᕐᕋᓗᑐᖃᐃᑦ ᑲᑎᒪᒋᐊᖓᓚᐅᖅᓯᒪᔪᐃᒎᖅ, ᐳᕕᕐᓂᑐᒦᑦᓱᑎᒃ 2005, 2006-ᒥ ᐃᓕᑕᕆᔭᐅᓂᖅᑖᓱᑎᒃ ᐊᓪᓚᓯᒪᓗᖅᑎᒍᑦ ᐊᖏᖃᑎᒌᓐᓂᒃᑯᑦ, ᐊᕐᓇᓂᒃ ᕿᑐᕐᖓᖏᓐᓂᓗ ᓄᓇᕕᒻᒥᐅᓂᒃ ᐊᒻᒪᓗ ᖃᓪᓗᓈᓂᒃ ᐃᓄᑐᐃᓐᓇᓂᒃ ᑭᑦᐊᑐᓚᖓᑎᓪᓗᒋᑦ ᖃᓄᐃᙱᓯᐊᕐᓂᐅᑉ ᐃᓱᒪᐅᓪᓗ ᑎᒥᐅᓪᓗ, ᐃᓘᓐᓈᒍ ᓴᐳᒻᒥᓚᖓᑎᓪᓗᒋᑦ, ᐃᑲᔪᖅᓯᓯᒪᓚᖓᑎᓪᓗᒋᑦ. ᑖᒃᑯᐊ ᓴᑐᕐᕖᒃᑯᑦ ᑎᒥᐅᔪᐃᑦ ᐃᓚᖓᓂ ᓄᓇᕕᒻᒥᐅᖑᑦᓱᑎᒃ ᑭᓯᐊᓂ ᑕᒫᓂ Montreal-ᒥ ᐊᓪᓚᕕᖃᓲᖑᑦᓱᑎᒃ ᑭᓯᐊᓂ ᑖᒃᑯᐊ ᒪᕐᕉᒃ ᐊᑦᔨᕆᙱᑑᒻᒪᑕ, ᑐᑭᓯᒋᐊᖅᑎᑕᐅᒍᓐᓇᕼᐃᑦ ᑖᒃᑯᓂᖓ ᑭᓇᒃᑯᓂᒃ ᐃᑲᔪᓲᖑᒻᒪᖔᑦ ᑕᒫᓂ ᖃᓪᓗᓈᑦ ᓄᓇᖓᓂ. ᑐᑭᓯᑎᑦᓯᒋᐊᕈᓐᓇᐳᖓ ᖃᓪᓗᓈᓂ Dorval-ᒥ ᓯᓚᑎᖓ ᐊᓪᓚᓯᒪᑦᓯᐊᑐᖅ ᓴᑐᕐᕖᑦ ᖃᕆᑕᐅᓚᖓᑎᒍᑦ ᖃᐃᒍᓐᓇᒥᔭᕋ. Dorval-ᒥ ᐊᓪᓚᕕᖃᖅᑐᒍᑦ, ᐊᕐᕌᒍᓂ ᒪᕐᕉᒃ ᐱᖓᓱᒐᓚᓐᓂᒃ ᐊᓪᓚᕕᖃᓕᖅᑐᒍᑦ Dorval-ᒥ. ᑖᕙᓂ ᐊᓪᓚᕕᐅᓕᖅᑎᓗᒍ ᓱᖃᑦᓯᑎᑦᓯᓲᑦ ᐊᕐᓇᓂᒃ ᐃᓄᒻᒪᕆᓐᓂᓗ. ᐅᕕᒐᖅᑐᒥᒃ ᐃᓄᒻᒪᕆᒧᑦ ᑎᑭᑦᓱᑎᒃ ᓱᖃᑦᓯᑎᑦᓯᓲᑦ Dorval-ᒥ, ᑖᓐᓇ ᐅᖃᖅᑳᓯᔭᕋ Dorval-ᒥ ᓱᖃᑦᓯᑎᑦᓯᓲᒍᓂᖓ ᐊᓯᖏᑦ ᐃᓗᒋᓪᓘᓂᐊᕋᒃᑭᑦ. ᑖᕙᓂ Dorval-ᒥ ᓱᖃᑦᓯᑎᑦᓯᓲᑦ ᐃᓗᕐᕈᓯᑎᒍᑦ ᓱᖃᑦᓯᑎᑦᓯᓱᑎᒃ ᐃᓄᐃᑦ ᐃᓗᕐᕈᓯᖏᑦᑎᒍᑦ, ᒥᖅᓱᓱᑎᒃ, ᓴᐸᖓᓕᐅᖅᓱᑎᒃ, ᐊᓯᖏᓐᓂᓗ ᕿᓯᓐᓂᒃ ᐱᐅᕈᐊᐱᓕᐊᕆᑦᓱᒋᑦ ᓴᓇᑦᓱᑎᒃ, ᐊᒻᒪᓗ ᐅᖃᐅᓯᖅ ᐃᓄᑦᑎᑐᑦ, ᐃᓕᓴᐃᓲᒍᒻᒥᔪᖅ ᐅᖃᐅᓯᕐᒥᒃ ᐃᓄᑦᑎᑐᑦ, ᐊᒻᒪᓗ ᐅᓇ ᐱᒻᒪᕆᓐᓂᐅᒃ ᐊᑑᑎᑦᓯᓲᒍᒻᒥᔪᐃᑦ ᒪᒥᓴᖅᑎᓯᑦᓱᑎᒃ, ᓇᓪᓕᐊᒍᑐᐃᓐᓇᖅ ᖁᐊᖅᓵᓇᖅᑐᑎᒍᑦ ᐃᓚᖓᑐᕕᓂᐅᑉᐸᑦ, ᐅᕝᕙᓘᓐᓃᑦ ᒪᒥᓴᕐᓂᒥᒃ, ᐊᙱᐊᙱᔭᕐᓂᒥᒃ ᒪᒥᓴᖅᑎᓯᓲᒍᒻᒥᔪᐃᑦ, ᐃᓄᑐᐃᓐᓇᓂᒃ ᐃᓚᖃᖅᓱᑎᒃ, ᖃᓪᓗᓈᓂᓪᓗ ᑲᑐᔾᔨᖃᑎᒌᑦᓯᐊᓱᑎᒃ ᐃᓕᑦᓯᓯᒪᑦᓯᐊᑐᓂᒃ, ᐊᒻᒪᓗ ᐊᑐᐃᓐᓇᐅᓕᖅᑐᓗᓂᒃ ᒪᒥᓴᐃᔨᖃᖅᓱᑎᒃ. ᐊᒻᒪᓗ ᐊᖓᔪᖅᑳᖅ ᒎᒋᐊᒥᒃ ᕿᑐᕐᖓᔪᓂᒃᑯᑦ ᐃᓕᓴᐃᓲᒍᒻᒥᔪᐃᑦ. ᑐᕐᕙᒥ ᑖᓐᓇ ᐊᑑᑎᔭᐅᓲᖅ ᐊᒻᒪᓗ ᐱᕕᓕᒫᑦᓯᐊᒃᑯᑦ Montreal-ᒥᐅᓂᒃ ᐃᑲᔪᖅᓯᓯᒪᒐᓱᐊᓲᒐᑦᑕ, ᓯᑕᒻᒥᑐᑕᒫᑦ ᐅᓪᓕᕕᒻᒥᐅᓂᒃ ᐋᓐᓂᐊᕕᓕᐊᖅᓯᒪᔪᓂᒃ ᐅᓪᓕᕕᒦᑦᑐᓂᒃ ᐊᐃᑉᐸᖓᓂᓗ ᓯᓐᑕᕕᒻᒥ ᓯᑕᒻᒥᑐᑕᒫᑦ ᐅᓐᓄᓴᒃᑯᑦ ᓱᖃᑦᓯᑎᑦᓯᓲᖑᒻᒥᔪᐃᑦ ᐊᕐᓇᓂᒃ. ᑕᐃᒪᓗ ᐅᓇ ᑕᐃᒪᐃᓚᖓᒻᒪᑦ ᐅᓇ ᓄᓇᕕᒻᒥᓕ, ᐃᓛ, ᓱᖃᑦᓯᑎᑦᓯᓱᑎᒃ, ᐃᓕᓴᐃᑦᓱᑎᓪᓘᖅᑐᓂᒃ ᐊᕐᕕᑕᖅᑎᖃᓲᖑᒻᒥᒐᑦᑕ. ᐃᓕᓴᐃᒋᐊᖅᑐᑐᓂᒃ, ᐃᑲᔪᖅᓯᒋᐊᖅᑐᑐᓂᒃ, ᓄᓇᕕᐅᑉ ᐃᓄᖁᑎᖏᑦᑕ ᐊᕐᓇᖏᑦ ᕿᑐᕐᖓᖏᓪᓗ ᑭᙴᒪᒋᔭᖏᓐᓂᒃ. ᐅᓇ ᐊᕐᕌᓂᑦᓵᓂᓂ, ᐊᕐᕌᓂᓂ, ᐊᒻᒪᓗ ᑕᑉᐸᓇ ᐊᕐᕌᓂ, ᑖᓐᓇ ᐊᕐᕌᒍ, ᑲᔪᓯᓚᖓᔪᖅ, ᐃᒻᒥᓂᒃ, ᓴᐳᒻᒥᒍᓐᓇᕆᐊᒥᒃ, ᐊᑦᑕᓇᖅᑐᒧᑦ ᑎᑭᐅᑎᒍᓂ, ᓱᓇᑐᐃᓐᓇᒪ ᐊᐳᕐᓇᑐᒧᑦ ᑎᑭᐅᑎᒍᓂ, ᐊᖅᑯᓐᓇᖅᑕᐅᒐᓱᐊᕈᓂᓪᓘᓐᓃᑦ ᐃᒻᒥᓂᒃ ᓴᐳᒻᒥᒋᐊᒥᒃ ᖃᓄᖅ ᐃᓕᓴᖅᑕᐅᓲᖑᒻᒥᔪᐃᑦ, ᐊᒻᒪᓗ ᕿᑐᕐᖓᔪᓂᕐᒥᒃ ᑕᐃᒫᑦᓴᐃᓇᖅ ᐃᓕᓴᐃᒻᒥᓱᑎᓪᓗ ᐃᓄᒌᓂᕐᒥᒃ ᕿᑐᕐᖓᑎᓐᓂᒃ ᐃᓕᓴᐃᑦᓱᑎᓪᓘᓲᑦ, ᐊᕐᕕᑕᖅᓱᑎᒃ ᐱᔭᕇᕋᑕᙱᑦᑐᐃᑦ ᑖᒃᑯᓐᓂ 14 ᓄᓇᓖᑦ. ᑖᒃᑯᐊ ᐅᖃᖅᑕᒃᑲ ᐃᓄᒃᑎᑑᖅᑐᐃᑦ, self-defense, parenting, healing, and cultural activities. ᑖᒃᑯᐊ ᐅᖃᖅᑰᙱᒃᑲᓗᐊᖅᑕᒃᑲ ᑖᒃᑯᐊ ᐊᑐᓗᐊᙳᐊᑕᐅᓲᑦ ᐅᖃᖅᑕᒃᑲ. ᓯᕗᓪᓕᒥ, ᐅᖃᖅᑳᕈᒪᕗᖓ ᑖᕗᖓ, ᑲᔪᓯᓐᓇᓚᐅᕐᓇᖓ, ᑕᒐ ᐅᕙᖓ ᐊᖓᔪᖅᑳᕈᓂᕋᑲᐃᓐᓇᕋᒪ, ᐊᒻᒪᓗ ᑐᖓᓕᖃᖅᑐᖓ, Dallas Morgan, ᑲᖏᖅᓱᐊᓗᒃᑐᐊᒥᐅᖅ, ᑰᔾᔪᐊᒥᓪᓗ ᐊᑐᖅᑐᖅ, ᐅᓇ Victoria ᓯᒥᒐ ᑰᔾᔪᐊᒥᓪᓗ, ᑕᓯᐅᔭᕐᒥᓗ ᐊᑐᖅᑐᖅ, ᐃᓚᒋᙳᐊᕌᑦᓴᓚᐅᖅᑕᕗᑦ, ᐃᓛᓂᐅᙱᑦᑐᒍᓗ ᓄᖅᑲᕆᐊᖃᓚᐅᕐᒪᑦ, ᖃᒻᒥᐅᕕᓪᓕᒫᖓᒍᑦ ᐃᓂᖏᖅᑕᐅᓚᖓᒻᒥᔪᖅ. ᐅᓇ ᖁᐊᑲᐃᓐᓇᑕᕋ Dallas Morgan ᑲᖏᖅᓱᐊᓗᒃᑐᐊᒥᓪᓗ ᐊᐅᐸᓗᒻᒥᓗ ᐊᑐᖅᑐᖅ. ᑐᖓᓕᒐ. ᒥᓂ ᐃᑎᓪᓗᐃ ᐃᓄᒻᒪᕆᑦᑕᕗᑦ ᑲᖏᖅᓱᓗᐊᖅ ᐃᕗᕆᕕᒃ ᐊᑐᖅᑐᖅ. ᕈᑕ ᐃᓯᑭᐊᓪ ᖁᐊᖅᑕᖅᓴᓪᓗᐃᑦ ᐊᑐᖅᑐᖅ. ᓕᓯ ᑲᓪᕙᓐ ᑰᔾᔪᐊᕌᐱᒃ ᐅᒥᐅᕋᖅ. ᔩᓂ ᓇᓗᒻᒥᐊᓗᒃ, ᓄᓇᕕᐅᑉ ᓯᓚᑖᓂ ᐊᑐᖅᑐᖅ. ᐱᐊᑦᓯ ᑕᖅᑭᐊᐱᒃ ᓄᓇᕕᐅᑉ ᓯᓚᑖᓂ ᐊᑐᖅᑐᖅ. ᐊᒻᒪᓗ ᓯᑕᒪᑦ ᑕᓪᓕᒪᑦ ᐱᓂᓱᑦᑎᖃᖅᓱᑕ. ᑕᐃᒪᐃᓕᖅᑳᖅᐳᖓ, ᑖᓐᓇ ᐅᖃᑲᐃᓐᓇᖏᓐᓇᒃᑯ. AGM-ᖃᒻᒥᐅᕋᑖᖅᑐᓯᓗ ᐃᓚᐃ? ᐊᐅᒃᑲ, ᕋᑕᙱᑦᑐᒍᑦ ᒪᐃ 1-ᖓᓂ, ᒪᐃ ᓄᙳᐊ ᓴᓂᐊᓂ, AGM ᑲᑎᒪᓂᒻᒪᕆᖃᖅᑕ ᓯᓚᖓᔪᒍᑦ, ᑕᒃᑯᒧᑦ, ᐃᔨᒧᑦ ᑲᑎᒪᖃᑎᒌᑦᓱᑕ ᓲᖑᒐᓗᐊᖅᑐᒍᑦ, ᖃᕆᑕᐅᓚᒃᑰᕆᐅᓚᖓᔪᒍᑦ, ᑕᒪᓐᓇ, ᐱᕕᑐᐊᕆᔫᓛᕐᒥᒪᐅᒃ, ᖃᕆᑕᐅᓚᒃᑯᑦ ᑕᒪᓐᓇ ᑲᑎᒪᓂᖃᓛᓕᖅᑰᓚᖃᑦᑕᓕᕐᒥᔭᕗᑦ ᓄᐃᑦᓱᒍ, ᓄᓇᕕᒻᒥᐅᓄᑦ ᐊᒻᒪᓗ ᐃᓄᑐᐃᓐᓇᓄᑦ Montreal-ᒦᑦᑐᓄᑦ ᐊᑑᑎᓛᖅᑐᖅ, ᐊᒥᖅᑳᖃᑎᒋᖃᑦᑕᑕᕗᑦ, share-ᖃᑦᑕᑕᕗᑦ ᐅᓪᓗᖓ. ᑖᓐᓇ ᐳᐃᒍᕋᒃᑯ ᐃᓛᓂᐅᙱᑦᑐᖅ ᐅᓪᓗᖓ. ᒪᐃ 1-ᖓᓂᒐᓚᒃ AGM-ᖃᓛᖅᑐᒍᑦ ᑲᑎᒪᓂᒻᒪᕆᖃᖅᑎᓯᓛᖅᑐᒍᑦ. ᖃᓄᖅ ᐊᕐᓇᐃᑦ ᐃᓱᒪᒻᒪᖔᑕ, ᖃᓄᖅ ᐃᑲᔪᖅᑕᐅᒍᒻᒪᖔᑕ, ᖃᓄᕐᓗ ᑐᓂᔨᒍᒪᒻᒪᖔᑕ, ᑭᙴᒪᒋᔭᖏᓐᓂᓗ ᓈᓚᓲᖑᒐᑦᑕ, ᑕᒪᓐᓇ ᐅᖃᕐᕕᐅᒍᓐᓇᓛᓕᕐᒥᔪᖅ AGM, ᒪᐃ 1-ᖓᓂ ᓄᙳᐊᒐᓛᖓᓂᓪᓘᓐᓃᑦ. ᖃᕆᑕᐅᔭᒃᑯᑦ live-ᔪᑦᑕᐅᒍᓐᓇᐅᓛᕈᓐᓴᑐᑦ. ᒍᓐᓇᑐᐃᒍᓐᓇᓛᖅᑐᑦ, ᖃᕆᑕᐅᓚᒥᒃ, ᐊᑐᕆᐊᒥᒃ, ᐊᔪᙱᑐᐃᑦ, ᐱᑐᑦᓯᒪᒍᓐᓇᓛᖅᑐᐃᑦ, ᐊᒻᒪᓗ ᑕᓚᕗᒃᑰᕈᒪᔪᐃᑦ, ᔪᑦᓴᐅᓛᕐᒥᔪᐃᑦ. ᐊᕼᐃ. ᐊᒥᓱᐊᓗᐃᑦ ᐃᓚᐅᓛᑦᓴᓗᐊᓕᑐᑦ. ᐊᒻᒪᓗ ᑕᒪᑦᓱᒥᖓ ᐃᓕᓴᐱ ᐃᓄᒃᐸᒃ Award ᐃᓕᑕᖅᓯᒍᑎᐅᓲᖑᒻᒥᔪᑦ ᐊᕐᓇᓂᑦ ᓄᓇᕕᒻᒥᐅᓂᑦ, ᑕᒪᑦᓱᒥᖓ ᐊᑏ ᐅᖃᑲᐃᓐᓇᕆᑦ ᑐᑭᓯᒋᐊᖅᑎᑕᐅᒍᒪᒐᑦᑕ. ᑖᓐᓇᐅᓇ ᐃᓄᑦᑎᑐᑦ 2019-ᒥ ᑐᑭᑖᕆᓚᐅᕋᕗᑦ ᐃᓕᓴᐱ ᐃᓄᒃᐸᐅᑉ ᐆᑦᑑᑎᑦᓯᐊᒍᓂᖓ ᐊᐃᑦᑑᑎᐅᓲᖅ, ᐅᐱᒋᔭᐅᓂᒃᑯᑦ ᐊᐃᑦᑑᑎᐅᓲᖅ ᐊᑦᓯᓚᐅᕋᕗᑦ ᐃᓕᓴᐱ ᐃᓄᒃᐸᒃ. 2019-ᒥ ᑐᑭᑖᕈᑎᒋᓚᐅᕋᕗᑦ ᑲᑎᒪᔨᐅᖃᑎᖃᓚᐅᔪᒐᑦᑕᖏᓐᓈᓱᑕᓗ ᐃᓄᑦᔪᐊᒥᐅᒥ ᐃᑲᕐᕈᖅᓯᔪᑲᓪᓚᐅᓚᐅᕈᒻᒪᑦ, ᐃᓄᒻᒪᕆᒻᒥ ᓄᓇᕕᒻᒥ ᕿᓂᖅᑎᓗᑕ ᐆᑦᑑᑎᑦᓯᐊᒥᒃ ᐱᐅᓯᕐᒥᑎᒍᑦ, ᐱᓂᐊᕐᓂᒥᑎᒍᑦ, ᐃᑲᕐᕈᖅᓯᓯᒪᓂᒃᑯᑦ, ᓲᓱᑦᓴᓂᒃᑯᑦ, ᐃᓗᖅᑯᓯᒥᒃ ᐃᑲᕐᕈᓯᑎᑦᓯᓯᐊᖅᑐᒥᒃ, ᐃᓄᒻᒪᕆᒻᒥ ᕿᓂᖅᓱᑕ ᑖᓐᓇ ᓇᑉᐹᕆᓯᒪᒐᑦᑎᒍ ᐃᓄᑦᔪᐊᒥᐅᒍᓚᐅᕈᒃ ᐃᓅᙱᑐᐊᐱᐅᓕᖅᑑᒐᓗᐊᖅ. ᕿᑐᕐᖓᖏᑦ ᐃᓚᖏᑦ ᐊᖓᔪᖅᑳᓂᐊᖅᑳᓱᒋᑦ ᐊᖏᕐᒪᑕ ᑖᓐᓇ ᐊᑎᖅᑖᑎᓚᐅᕈᒐᑦᑎᒍ ᐃᓕᓴᐱ ᐃᓄᒃᐸᐅᑉ ᐊᑎᕆᓲᖓ ᓄᓇᕕᒻᒥᐅᓂᒃ ᐃᓕᑕᖅᓯᓂᖅ, ᐅᐱᒋᔭᐅᓂᒃᑯᑦ ᐊᐃᑦᑑᑎᖃᕐᓂᖅ ᓇᓗᓇᐃᒃᑯᑕᒥᒃ. ᑕᐃᒪᐃᒻᒪᑦ ᑕᐃᓐᓇ ᐃᓕᓴᐱ ᐃᓄᒃᐸᐅᓚᐅᕈᒃ, ᐃᓄᒻᒪᕆᒃ ᐃᓄᑐᖃᐅᓚᐅᕈᒃ, ᐃᓅᖃᑎᒥᓂᒃ ᐃᑲᕐᕈᖅᓯᒪᓲᒍᑦᓱᓂ, ᓲᓱᑦᓴᓱᓂ, ᐊᒻᒪᓗ ᓴᓇᙳᐊᑎᐅᑦᓱᓂ, ᐃᓅᕋᓕᐅᖅᑎᐅᓱᓂ ᓴᓇᐅᒐᕐᒥᒃ ᐊᒻᒪᓗ ᓴᓇᑦᓱᒋᑦ, ᑕᐃᒪᐃᑦᑑᓚᐅᕈᒪ ᑖᓐᓇ ᐊᕋᒋᓚᐅᕈᒐᒃᑯ ᑖᓐᓇ ᓄᐃᑕᑎᑕᕋ ᐃᓅᕋᓕᐊᕕᓂᖓ ᐊᕋᒻᒪ ᐃᓕᓴᐱᐅᑉ ᐃᓄᒃᐸᐅᑉ ᐱᐅᓗᐊᓕ ᓴᓇᖃᑦᑕᓚᐅᕈᒻᒪᑦ ᐊᒻᒪᓗ ᓵᓚᖃᐅᑎᒋᖃᑦᑕᓱᒋᑦ ᐊᒻᒪᓗ ᐱᓇᓱᒐᕆᑦᓱᓂᐅᒃ ᑮᓇᐅᓕᐅᕈᑎᒋᑦᓱᓂᐅᒃ ᐃᓅᓯᕐᒥᓂᒃ ᐱᓇᓱᒐᕆᑦᓱᒍ ᑕᐃᒪᐃᑦᑑᓚᐅᕈᒻᒪᑦ, ᑕᐃᓐᓇ ᓇᓪᓕᑳᕆᓯᓚᐅᕋᕗᑦ ᐊᑎᖓ ᐊᑐᖅᓱᒍ ᐆᑦᑑᑎᐅᓂᖓᓗ. ᑕᐃᒪᐃᒻᒪᑦ ᐸᕐᓇᖃᑦᑕᓕᖅᑕᕗᑦ, ᐅᖄᖃᑦᑕᓕᖅᑕᕗᑦ ᓄᓇᕕᒻᒥ, Montreal-ᒥᓗ ᐃᓄᑐᐃᓐᓇᓂᒃ, ᑐᓴᐅᑎᒃᑯᑦ, TNI-ᒃᑯᑦ, ᑐᑦᑕᕕᒃᑯᑦ, Facebook-ᑯᑦ, ᑲᕙᒫᐱᒃᑯᖏᑦᑕ ᖃᕆᑕᐅᕋᖓᑎᒍᓪᓗ. ᑕᐃᒪ ᐅᖄᖃᑦᑕᑐᑐᖃᕗᑦ, ᐅᖄᖃᑦᑕᖏᓐᓈᓚᖓᕋᕗᓪᓗ. ᓄᓇᓕᓂ ᓯᑕᒪᐅᓛᕐᒪᑕ ᐅᐱᒋᔭᐅᓂᕐᒧᑦ ᑐᓂᔭᕗᑦ. ᐃᓕᓴᐱ ᐃᓄᒃᐸᒃ Role Model Award ᑐᓂᔭᕗᑦ ᑕᒪᑖᑦᓱᒥᖓ. ᓄᓇᓖᑦ 10-ᓗ ᓯᑕᒪᑦ 14 communities ᖃᐃᑦᓯᖃᑦᑕᕈᓐᓇᓕᖅᑐᐃᑦ, ᐅᓪᓗᖅ ᐃᓱᓕᓚᐅᖅᑎᓇᒍ ᐅᓪᓗᓕᐊᕆᓯᒪᕋᕗᑦ. ᐊᑕᐅᓯᖅ ᑕᓯᐅᔭᕐᔪᐊᑉ ᓯᔾᔭᖓᓂᒥᐅᖅ, ᐊᑕᐅᓯᖅ ᓄᕗᒻᒥᐅᖅ, ᐊᑕᐅᓯᖅ ᐅᖓᕙᐅᑉ ᓯᔾᔭᖓᓂᒥᐅᖅ, ᐊᑕᐅᓯᖅ ᖃᓪᓗᓈᑦ ᓄᓇᖓᓂᒥᐅᖅ. ᑕᐃᒪᐃᓚᖓᓛᕐᒪᑕ ᖃᐃᑦᓯᖃᑦᑕᕈᓐᓇᓕᖅᑯᓯ ᐊᑎᕐᓂᒃ ᐊᕐᓇᓂᒃ ᐆᑦᑑᑎᑦᓯᐊᒍᖁᑎᑦᓯᓂᒃ, ᐃᑲᕐᕈᖅᓯᓯᒪᓂᒃᑯᑦ ᐃᓅᓯᕐᒥᑎᒍᑦ, ᖃᓄᖅ ᐱᓇᓱᐊᖅᓯᒪᒻᒪᖔᑦ, ᓇᓗᓇᐃᒐᓛᐱᓪᓗᒍ ᐊᖏᔫᙱᑦᑐᒧᑦ ᐊᓪᓚᓯᒪᔪᖅᑕᖃᖅᑎᓪᓗᒍ ᓱᒧᑦ ᑖᓐᓇ ᐊᕐᓇᐅᑉ ᐊᑎᖓ ᖃᐃᒻᒪᖔᑦᓯᐅᒃ May 10-ᒍᓚᐅᖅᑎᓇᒍ, May 10, ᑕᓪᓕᒪᙳᑐᐊᖅᐸᑦ. ᖃᕆᑕᐅᕋᖓᑎᒍᑦ ᓴᑐᕐᕖᒃᑯᑦ, ᖃᐃᑦᓯᖃᑦᑕᕈᓐᓇᓕᖅᑯᓯ ᐊᕐᓇᓂᒃ. ᑖᒃᑯᐊ ᕿᒥᕐᕈᓛᕐᒥᔭᕗᑦ, ᐊᑏ ᖃᐃᑕᐅᓗᐃᑦ ᓇᓪᓕᑳᓛᖅᑕᕗᑦ, ᐊᒻᒪᓗ ᖃᓄᐃᙱᒃᑯᑦᑕ September 2026, ᐅᑭᐊᑦᓴᖅ ᐳᕕᕐᓂᑐᕐᒥ ᑲᑎᒪᓂᒻᒪᖔᖃᓕᖅᐸᑕ, ᐊᑑᑎᓛᖅᑐᐃᑦ ᑖᒃᑯᐊ ᓇᓪᓕᑳᕗᑦ ᑐᓂᓛᖅᑕᕗᑦ, ᐃᓕᓴᐱ ᐃᓄᒃᐸᐅᑉ ᐅᐱᒋᔭᐅᓂᖓᑕ ᑐᓂᔭᐅᓂᕆᓲᖓᓂᒃ. ᑐᓴᐅᒪᕋᓚᐅᕈᒪᑦᓴᕈᑕ ᑕᒪᑦᓱᒥᖓ ᐃᓕᓴᐱ ᐃᓄᒃᐸᒃ Award ᐊᒻᒪᓗ ᑕᐃᑦᓱᒥᖓ Women's Conference ᒥᑦᓵᓄᑦ ᓇᑭᑦ ᖃᕆᓴᕆᐊᑎᑕᐅᒍᓐᓇᕋᔭᖅᑭᑕ, ᖃᕆᑕᐅᔭᒃᑯᑦ ᐃᒻᒪᖄ? ᖃᕆᑕᐅᕋᒃᑯᑦ, ᓴᑐᕐᕖᑦ ᖃᕆᑕᐅᕋᖓᑎᒍᑦ, ᐊᒻᒪᓗ ᑲᕙᒫᐱᖓ municipalities ᑐᓴᐅᒪᑎᑦᓯᐊᓚᖓᒻᒥᒐᑦᑎᒍ ᐊᐱᖅᓱᑕᐅᒍᓐᓇᕋᔭᕐᒥᔪᐃᑦ, ᓇᓪᓕᐊ ᑐᑦᑕᕕᐅᓛᕐᒪᖔᑦ ᑕᒪᓐᓇ ᐅᖃᕈᑎᒋᑦᓯᐊᓚᖓᓚᕗᑦ ᓯᕗᓂᕐᒥ ᓇᓪᓕᐊ ᑐᑦᑕᕕᐅᓗᐊᙳᐊᓛᕈᓇᐅᒻᒪᖔᑦ, ᑕᒪᑦᓱᒪ ᑲᑎᒪᓂᒻᒪᕆᐅᓚᖓᓘᑉ ᒥᑦᓵᓄᑦ, ᐊᕐᓇᓕᐊᖅ ᓂᐱᖏᑦ ᒥᑦᓵᓄᑦ. ᑐᓴᐅᒪᑎᑦᓯᖃᑦᑕᓚᖓᓗᒍ ᓇᓪᓕᐊᒍᑦ ᓯᑯᑦᓴᕆᑎᒍᑦ ᑎᒥᐅᓂ ᓂᕕᙵᐃᓯᒪᓚᖓᑦᓱᑕᓗ posters. ᑲᕙᒫᐱᒃᑯᑎᒍᓪᓗ, ᓴᑐᕐᕖᑦ ᖃᕆᑕᐅᓚᖓᑎᒍᓪᓗ, ᖃᕆᑕᐅᓚᒃᑯᓪᓗ ᐊᐅᓪᓚᑎᑦᓯᓯᒪᖃᑦᑕᓚᖓᑦᓱᑖᕋᑦᑕ, ᑎᒥᐅᓗ ᓇᑦᓯᒌᙱᑐᓂᒃ, ᑕᒪᓐᓇ ᐸᕐᓇᐸᓪᓕᐊᓚᕗᑦ. ᑕᒪᑦᓱᒥᖓ ᓂᕈᐊᕐᓂᕈᒪᕋᔭᑦᓴᕈᑦᑕ, nominate. ᓇᓂ ᐊᑎᓕᐅᕈᓐᓇᕋᔭᖅᑭᑕ? ᓴᑐᕐᕖᒃᑯᑦ website-ᖃᕐᒪᑕ, ᐊᓪᓚᓯᒪᑦᓯᐊᑐᖅ platform, ᑕᑕᖅᓴᕋᑦᓴᖅ, ᓯᑯᑦᓴᓚᖅ, ᐊᓪᓚᓯᒪᑦᓯᐊᑐᖅ, ᑖᑦᓱᒧᙳᐊᓕᖓᓗᖅ, ᐃᓕᓴᐱ ᐃᓄᒃᐸᒃ Award, ᑕᑕᖅᓴᕋᑦᓴᖓ ᑖᕙᓃᑦᓯᐊᑐᖅ. ᐊᕼᐃ. ᓇᑯᕐᒦᒃ Trina, ᑐᑭᓯᒋᐊᑦᑎᑕᐅᓯᒪᒐᕕᐅᒃ ᐅᕙᑦᑎᓐᓂ, ᑐᑭᓯᓇᖅᑐᓯᐊᕌᐱᐅᒻᒥᔪᑦ. ᓇᑯᕐᒦᒃ Trina, ᐊᒻᒪᓗ ᓴᑐᕐᕖᒃᑯᑦ, ᑐᑭᓯᓇᖅᑐᐹᓘᓯᐊᕌᐱᐅᒻᒥᔪᑦ, ᓲᕋᑦᓴᑎᑦᓯᓲᖑᒻᒪᑕ ᓄᓇᕕᒻᒥᐅᑦ ᐊᕐᓇᓄᑦ, ᐊᒻᒪᓗ ᓚᕆᓚᒍᒪᑦᓱᖓ ᑖᒃᑯᐊ ᓲᕋᑦᓴᑎᑦᓯᖃᑦᑕᓛᕋᓗᐊᕐᒥᔪᑦ, ᐅᓪᓕᙳᐊᕌᐱᓂᒃ ᕿᓯᑦᓴᒥᒃ ᓴᓇᕋᓱᐊᖃᑦᑕᓕᕐᒪᑕ ᑖᒃᑯᓂᖓᓄᑦ Red Dress Day, ᑖᒃᑯᐊ May 1 ᖃᐅᑉᐸᙳᓛᑎᓪᓗᒍ ᑖᒃᑯᓂᖓᓂᒃ ᓴᓇᑎᑦᓯᖃᑦᑕᓛᕐᒥᔪᑦ ᑕᒫᓂ Montreal-ᒥ Dorval-ᒥ. ᐃᓚᐅᒍᒪᓂᐊᑦᓴᕈᕕᑦ ᖃᕆᑕᐅᔭᒃᑯᑦ Facebook-ᑯᑎᒍᑦ ᖃᕆᓴᑦᓯᐊᕈᓐᓇᕋᔭᕐᒥᔪᑦ ᐊᑎᓕᐅᒍᒪᑦᓴᕈᕕᓪᓗ ᑖᒃᑯᓂᖓᓂᒃ ᐃᓂᖃᑦᓯᐊᖏᓐᓈᑐᑦ. ᐊᕼᐃ, ᓲᕋᑦᓴᑎᑦᓯᔪᐹᓘᖃᑦᑕᕐᒪᑕ ᑕᒫᓂ Montreal-ᒥ, ᑐᓴᐅᒪᕕᕆᖃᑦᑕᑦᓯᐊᕋᑖᖅᑕᕈᓐᓇᓗ ᓴᓇᖅ, ᑖᒃᑯᐊ ᐊᓪᓚᕕᒋᔭᐅᓲᖑᒻᒥᔪᑦ downtown, May 3, Saturday, May 3, ᓲᕋᑦᓴᑎᑦᓯᖃᑦᑕᓛᕋᓗᐊᕐᒥᔪᑦ, ᖃᕆᑕᐅᔭᒥᒃ ᑕᑯᑎᑦᓯᖃᑦᑕᓛᕐᒥᔪᑦ, ᑖᒃᑯᐊ ᐱᓐᓱᖃᑎᕆᓲᕗᑦ Angela ᐊᒪᕈᐊᓕᒃ ᐊᒻᒪᓗ Jess Merwin, ᑖᒃᑯᓂᖓᓂᒃ workshop-ᓂᒃ ᑎᑦᓯᖃᑦᑕᓛᕐᒥᔪᑦ. ᑭᓯᐊᓂ ᑖᓐᓇ ᑕᖅᑲᓕᔮᖅ ᑕᑯᑎᑕᐅᓛᕐᒥᔪᖅ, en français, ça dit Histoire de nos aïeux, but in English, it is History of Our Ancestors. ᑖᓐᓇ ᑕᑯᑎᑕᐅᓛᕐᒥᔪᖅ ᐊᒻᒪᓗ ᓲᕋᑦᓴᑎᑦᓯᖃᑦᑕᓛᕋᓗᐊᕐᒥᔪᓯᓗ ᑖᓐᓇ ᑕᑯᓐᓇᑕᐅᕆᑦᓴᐸᒃ. Okay, up next, we're gonna watch a short interview of ITK ᐃᓄᐃᑦ ᑕᐱᕇᑦ ᑲᓇᑕᒥ President Natan Obed being interviewed in Arviat just last week during the official announcement for the Inuit Arctic University. Stay tuned. My name is Natan Obed. I'm the president of Inuit Tapiriit Kanatami, which is based in Ottawa. I'm originally from Nain, Nunatsiavut, in the northern part of Labrador, but I lived in Iqaluit for 10 years, and I have two boys, Panigusiq and Joshua, who are still there. Can you give us a background on when and how the idea of Inuit University came about? Well, I know that Inuit across Inuit Nunangat have been talking about a university for decades. I think back to when I was in Iqaluit and the Governor General, Michaëlle Jean, came, and she was really saying there needs to be a university in the north. There were even different groups that formed and mobilized over time to try. From ITK, it really started with the 2011 National Strategy on Inuit Education. Mary Simon was the president at that time, and we spent about a year and a half developing an education strategy. One of the key actions from that strategy was the creation of a university. Oh. So there were a number of other actions within the education strategy that we worked on. We always were trying to get money to do work on an Inuit Nunangat University, but it wasn't really until 2017 that we started to spend more time and more, like, mobilizing power on this idea. Fortunately, we've had a really good relationship with different funders, especially the McConnell Foundation, who's worked with us on language, but also on education, and then the Mastercard Foundation. Oh, okay. So it wasn't until 2021 that we received a large enough amount of money to then mobilize and try to work on this as a full-time part of the Inuit Tapiriit Kanatami work. Were there any challenges along those years? Well, first and foremost, it was money. There are so many different priorities that we have and so many concerns that our population has. A lot of the work that we do at ITK is focused on social equity. So whether it's provisions of health care or on language and culture or on the justice system or children in care, we have a number of staff who work on all those different things. To find the money specifically to work on the university project was the hardest part. But once we got the ball rolling, and once we started having engagement sessions and having people who are experts in post-secondary education with us, then it just spurred on more excitement and ultimately more funding to allow us to continue this work. Okay. What are some ideas do you envision to be offered in the university? Well, we hope to open the doors of the Inuit Nunangat University here in Arviat and also have satellite campuses by 2030. We have an interim academic council. Right now we have two people that are on contract with ITK full-time, Piers Kreps from the Inuvialuit region and Natasha McDonald from Nunavik, who have been leading the task force conversations about what the academic program might look like. We'll start small. We're hoping to have a Bachelor of Education and a Master's of Education, and then also a discipline of Inuit sovereignty, maybe Inuit political science for those people who might not understand what the sovereignty piece is. And we also hope to have Inuktitut as a foundational part of the academic program in all the different disciplines. We also know that there will be a year-long North Star program so that all students who come in will have this foundational year. And this stems from the teachings from our elders and from our educators to say that what we're really trying to do is to build a whole person. Okay. Like an individual of what they're capable of? Yes. By that mean? So we know that education has not always been serving of the community. Like, K to 12 education and Alberta curriculum doesn't care about whether or not a student knows how to be a productive member of Inuit society. We want to make sure that in the university, that foundation year and the wraparound supports for the students will always give them skills that will make them more productive members of their community, give them knowledge that is able to connect them with their elders and provide knowledge to their children. Okay. This will be the first Inuit university. How will it be unique and different from universities in Canada and in other countries or cities? Our task force has thought a lot about this question. We did a lot of engagement with other universities across the globe, from the Maori in New Zealand to the Sami in Finland and Norway and Sweden, to Kalaallit Nunaat and the university in Greenland. And then also universities here in Canada, such as the University of Northern British Columbia or First Nations University. We tried to understand what they were trying to achieve within their program and then apply it for what we would like to see for a unique Inuit university experience. First and foremost, the Board of Governors will be Inuit. So this will be an Inuit-run institution. Wow. It will be independent from a province or territory. We will fall under legislation, but we will operate as an Inuit institution. We hope to have an inclusive student body, so it won't just be an ethnic student body of only Inuit, but we imagine that the majority of those students who come here will be Inuit. We wanna be able to provide degrees that are specific to the needs of Inuit society. Okay. And that will be, I think, the unique part of it, that the environment, the way the university is run, and the outcomes are focused on Inuit society. Okay. What do you envision the graduates of the university will be doing in their careers? Like, once they completed and they earn their degrees. Well, I think we all know our friends and family members who maybe went to school for hairdressing, but ended up One-ᖑᒐᑕ part 2-ᕋᓚᓚᒃᑲᓗᐊᕐᒥᓱᓂ. ᐃᖅᑲᐅᒪᑎᑦᓯᕋᓚᒍᒪᑦᓱᖓᓗ ᑖᒃᑯᐊ ᐃᓄᐃᑦ ᐃᓕᓐᓂᐊᕕᒡᔪᐊᖓᑦ ᑕᐃᑲᓂ ᐊᕐᕕᐊᑯᓂ ᐊᑦᑕᓛᒥᔪᑦ 2030-ᖑᓛᑎᓗᒍ. ᑖᒃᑯᐊ 80 students, ᐊᒻᒪᓗ 100 ᐱᓇᓱᑦᑏᑦ, 80 ᐃᓕᓐᓂᐊᑏᑦ, ᐊᒻᒪᓗ 100 ᐱᓇᓱᑦᑏᑦ ᑖᕙᓂ ᓅᖃᑦᑕᓛᕋᓗᐊᕐᒥᔪᑦ. ᐊᒥᓱᐊᓕᓗ ᐃᓛ ᑕᓪᓕᒪᓐᓂᑦ ᐃᓕᓐᓂᐊᕕᑖᕋᓛᕈᓇᐅᒥᓱᓂᑦ ᖃᓪᓗᓈᐃᑎᑐᑦ classrooms, remote classrooms-ᓚᖃᑦᑕᑐᑦ, ᐱᑕᕋᓚᓛᕈᓇᐅᓛᕐᒥᓱᓂᑦ ᓄᓇᕕᒻᒥ, ᓄᓇᕗᒻᒥᓗ. ᐊᓕᐊᓇᖅᑐᐹᓘᓛᕈᓇᐅᓛᕐᒥᓱᓂᑦ, ᑕᐃᑲᓂᓗ ᐳᓛᕆᐊᕈᒪᓛᕋᓗᐊᖅᑐᖓ ᐃᓕᓐᓂᐊᑦᑎᐅᓱᖓ ᑕᒫᓂ ᐃᓕᓐᓂᐊᕕᒡᔪᐊᒥ, Concordia-ᑯᓂ ᐱᒋᐊᑦᓯᐊᕋᑖᖅᑯᖓ, ᐱᒋᐊᑦᑐᔪᐹᓘᓲᖑᒻᒥᔪᖅ ᐃᓕᓐᓂᐊᑦᑎᐅᕆᐊᒥᒃ ᑭᓯᐊᓂ ᐅᑉᐱᓇᖅᑐᓚᕿᒻᒥᔪᖅ ᐱᓇᓱᐊᖅᑎᐹᓘᖃᑦᑕᕋᑦᑕ. ᑕᒪᐅᖓ ᐃᓛ ᑰᔾᔪᐊᒥᐅᑦᓴᔭᐅᓱᖓ ᑕᒪᐅᖓ Montreal-ᒧᑦ ᓅᑎᓯᒪᓚᕿᑦᑐᖓ, ᑖᒃᑯᓂᖓᓂ ᐃᓕᓐᓂᐊᕕᒡᔪᐊᑕᒃᑲᓂ ᒪᓕᒃᑯᐊᓗᒻᒧᑦ, ᑭᓯᐊᓂ ᑕᐃᒃᑯᐊ ᐊᕐᕕᐊᒧᑦ ᐃᓕᓐᓂᐊᕕᒡᔪᐊᓛᕋᓗᐊᕐᒥᔪᐃᑦ ᐊᓕᐊᓇᕈᓈᓘᓛᕐᒥᐅᒐᓗᐊᖅ. ᐊᕼᐃ, ᕼᐋᑭᑦᑏᑦ, ᒥᑦᓵᓄᑦ ᓵᕆᕋᓛᐱᑲᐃᓐᓇᕋᓗᐊᖅᑐᖓ ᑭᓯᐊᓂ ᑕᒫᓂ Montreal-ᒥ hockey team-ᖓᓂᑦ ᒪᓕᓲᖑᑦᓴᕈᕕᑦ, Canadiens-ᑯᓐᓂᑦ ᖃᐅᔨᒪᕆᔪᑦᓴᐅᓲᕋᓗᐊᖅᑐᑎᑦ ᑭᓯᐊᓂ, ᑖᒃᑯᐊ playoffs-ᖃᑦᑕᒻᒪᑕ Tampa Bay-ᑯᓐᓂᑦ ᐱᙳᐊᖃᑦᑕᒻᒪᑕ 7 games-ᓛᕈᓇᐅᕋᓗᐊᕐᒥᓱᓂ ᑕᐃᓐᓇ ᓯᕗᓪᓕᐸᐅᓛᕐᒥᔪᖅ 4-ᓂᒃ ᓵᓚᖃᖅᑐᕕᓂᒃ ᑲᔪᓯᓛᖃᑦᑕᓛᕋᓗᐊᕐᒥᔪᖅ. ᑖᒃᑯᐊ Habs ᐊᒻᒪᓗ Tampa Bay 3 to 2 ᓵᓚᖃᓕᖅᑯᒍᑦ, ᓵᓚᕆᓚᖃᑦᓴᕈᑦᑕ ᑕᒪᑦᓱᒥᖓ playoffs-ᑯᓂ ᐃᓚᐅᑦᓯᐊᖃᑦᑕᓛᕋᓗᐊᖅᑐᒍᑦ. ᐊᓕᐊᓇᖅᑐᐹᓘᓲᖑᒻᒪᓂ ᑖᒃᑯᓂᖓᓂ ᐃᓚᐅᖃᑦᑕᕆᐊᒥᑦ, go Habs go. ᐊᓕᐊᓇᖅᑐᐹᓘᖃᑦᑕᑐᖅ. ᐊᕼᐃ, ᐊᓕᐊᓇᖅᑐᐹᓘᖃᐅᒻᒪᓂ ᐅᓪᓗᒥ ᐅᖃᐅᓯᑦᓴᕗᑦ ᐊᒥᓱᐹᓘᖃᐅᒻᒥᔪᐃᑦ, ᓇᑯᕐᒦᕋᓕᕈᒪᓕᖅᑯᖓ Trina, ᐊᒻᒪᓗ ᑐᓴᐅᒪᕆᓚᖃᑦᑕᓛᕋᓗᐊᕐᒥᔪᓯᑦ. Next week, we're gonna watch again the part two of the Arviat video, so stay tuned. This is your host, Louisa Yates, reporting to you live from Uvagut TV. ᓇᑯᕐᒦᒃ.